ꓠꓲꓸ ꓠꓴꓽ ꓟ ꓬꓲꓼ ꓤ ꓠꓬꓲ ꓤ ꓐꓴꓳ꓾ ꓕꓱ ꓕꓲ ꓫꓵꓽ ꓠꓽ ꓣꓳ ꓢꓷꓸ ꓠꓲꓹ ꓔ ꓟ ꓔꓯ ꓧꓪꓸ ꓟ ꓙꓲ ꓕꓱ ꓕꓲ ꓙꓵꓹ ꓗꓪ ꓝꓲ ꓓꓴ ꓒꓲ-ꓕꓱ ꓔꓯ ꓐꓱ ꓓꓴꓽ ꓘꓴꓽ ꓗꓪ ꓞꓳꓽ ꓔ ꓟ ꓧꓳ ꓛꓲ ꓠꓲ ꓧꓳ ꓛꓲ ꓚ ꓐꓰ ꓪꓰ-ꓣꓳ-ꓠꓲ-ꓗ ꓔꓯ ꓢꓲ ꓒꓽ ꓬꓰ-ꓢꓴ ꓡꓰ ꓐꓬꓱꓽ ꓔꓳꓹ ꓖꓶ ꓦ ꓟ ꓖꓳ ꓟ ꓐꓬꓱꓽ ꓚꓱꓹ ꓓꓯ ꓟꓳꓸ ꓣꓳ ꓑ ꓙꓽ ꓪ ꓓꓴ ꓥꓳ꓿ ꓝꓲ ꓓꓴ ꓒꓲ-ꓕꓱ ꓔꓯ ꓐꓱ ꓓꓴꓽ ꓘꓴꓽ ꓗꓪ ꓞꓳꓽ ꓔ 마 ꓧꓳ ꓛꓲ ꓠꓲ ꓧꓳ ꓛꓲ ꓚ ꓚꓱꓹ ꓓꓯ ꓟꓳꓸ ꓧꓳ ꓛꓲ ꓚ ꓠꓬ ꓠꓬꓲꓸ ꓠꓬꓲ San Pietro in Vincoli ꓐꓯˍ ꓟ ꓪꓽ ꓘꓴ ꓦꓲ ꓗꓪ ꓛꓬꓻ ꓦ ꓟ ꓥ ꓡꓳ꓿ ꓖꓳ ꓟ ꓪꓽ ꓘꓴ ꓦꓲ ꓠꓬ ꓐꓬꓱꓽ ꓐꓳˍ ꓟ ꓠꓯꓸꓼ ꓗꓪ ꓟꓬꓱ ꓟꓽ ꓓ ꓪꓴꓽ ꓖꓴ ꓡꓰ ꓟ ꓟꓯꓼ-ꓗꓷ-ꓮꓠ-ꓙꓲ-ꓡꓳ ꓡꓰ ꓐꓳ ꓔ ꓟ ꓟꓳ-ꓫꓲ ꓙꓱꓽ ꓥ ꓟꓲ ꓖꓳ ꓕꓲ ꓘꓴꓸ ꓗꓪ ꓙꓳˍ ꓡꓳ꓿ ꓖꓳ ꓟ ꓡꓰ ꓟꓽ ꓞꓲ ꓖꓳ ꓕꓲ ꓘꓴꓸ ꓗꓪ ꓠꓬ ꓝꓲ ꓓꓴ ꓒꓲ-ꓕꓱ ꓬꓲ ꓛꓲ ꓔꓲ ꓒ ꓪꓸ ꓔꓲ ꓑꓳꓸ ꓙꓴ-ꓡꓲ-ꓳ ꓠꓬꓲꓽ ꓡꓯꓼ ꓜꓴ ꓥ ꓟꓲ ꓖꓳ ꓗꓪ ꓙꓳˍ ꓡꓳ꓿ ꓕꓱ ꓟ ꓪꓽ ꓘꓴ ꓦꓲ ꓔꓯ ꓛꓳꓽ ꓠꓬꓲ ꓠꓬ AD 432 ꓐꓰ 442 ꓗꓴꓸ ꓚ ꓗꓪ ꓫꓬꓻ ꓦ ꓟ ꓪꓽ ꓘꓴ ꓦꓲ ꓥ ꓡꓳ꓿ ꓕꓱ ꓟ ꓠꓬ ꓝꓲ ꓓꓴ ꓒꓲ-ꓕꓱ ꓐꓱ ꓓꓴꓽ ꓘꓴꓽ ꓗꓪ ꓐꓰ ꓡꓲꓹ ꓙꓰˍ ꓟ ꓔꓯ ꓬꓲ ꓢꓷꓸ ꓡꓰ ꓓꓴ ꓕꓱ ꓡꓰ ꓫꓬꓹ ꓔ ꓟ ꓥꓴ ꓐꓰ ꓐꓯ ꓔ ꓡꓳ꓿ ꓖꓳ ꓡꓱ ꓢꓲ ꓕꓱ ꓟ ꓧꓳ ꓛꓲ ꓠꓬꓲ ꓧꓳ ꓛꓲ ꓚ ꓠꓬ ꓪꓸ ꓔꓲ ꓐꓴ ꓡꓯꓼ ꓒꓯꓹ ꓗꓪ ꓙꓳ ꓢꓲ ꓠꓬꓲ ꓪꓸ ꓔꓲ ꓦꓲ ꓢꓲ ꓟ ꓥ ꓟ ꓪꓸ ꓔꓲ ꓟ ꓬꓴ-ꓓꓳ-ꓢꓲ-ꓬ ꓐꓯ ꓢꓴ ꓟ ꓡꓰ ꓝꓲ ꓓꓴ ꓒꓲ-ꓕꓱ ꓬꓲ ꓛꓲ ꓔꓲ ꓒ ꓪꓸ ꓔꓲ ꓥ ꓟ ꓑꓳꓸ ꓡꓲ-ꓬꓴ ꓕꓲ ꓔꓯ ꓡꓯꓼ ꓫꓴ ꓖꓶ ꓦ ꓟ ꓥ ꓡꓳ ꓐꓰ ꓕꓱ ꓡꓰ ꓚ ꓟꓲꓽ ꓙꓳˍ ꓐꓷ꓿ ꓝꓲ ꓓꓴ ꓕꓶ 12 ꓕꓱ 5 ꓝꓲꓸ ꓗꓪ ꓐꓰ 17 ꓝꓲꓸ ꓗꓪ ꓝꓲ ꓓꓴ ꓒꓲ-ꓕꓱ ꓠꓬ ꓐꓱ ꓓꓴꓽ ꓘꓴꓽ ꓗꓪ ꓔꓬ ꓕꓯ ꓟꓴꓽ ꓗꓪ ꓝꓲ ꓓꓴ ꓠꓬꓲꓽ ꓣꓳ ꓡꓰ ꓬꓲ ꓔꓯ ꓞꓳ ꓦ ꓟ ꓧꓳ ꓛꓲ ꓠꓬꓲ ꓧꓳ ꓛꓲ ꓚ ꓒꓶꓻ ꓬꓰˍ ꓟ ꓚꓱꓹ ꓖꓳ ꓟ ꓡꓰ ꓟꓽ ꓢꓲ ꓐꓱ ꓓꓴꓽ ꓘꓴꓽ ꓗꓪ ꓟ ꓗꓸ ꓘꓶꓽ ꓥ ꓔ ꓑꓳꓸ ꓥ ꓟꓲ ꓒꓴ ꓡ ꓟ ꓚꓱꓹ ꓕꓱ ꓕꓲ ꓘꓴꓸ ꓗꓪ ꓡꓳꓸ ꓟꓴˍ ꓡꓳ꓿ ꓖꓳ ꓡꓱ ꓢꓲ ꓠꓬꓲ ꓖꓳ ꓟ ꓧꓳ ꓛꓲ ꓠꓬꓲ ꓧꓳ ꓛꓲ ꓚ ꓠꓬ ꓠꓬꓲꓸ ꓠꓬꓲ ꓗꓪ ꓛꓲ ꓙꓳˍ ꓟ ꓥ ꓡꓳ꓿ ꓠꓬꓲꓽ ꓟ ꓕꓲ ꓟ ꓠꓬ ꓢꓲꓽ ꓫꓬ ꓕꓲ ꓗꓪ ꓢꓲ ꓒꓽ ꓬꓰ-ꓢꓴ ꓡꓰ ꓐꓳ ꓔꓶꓸ ꓓꓴ ꓑꓱꓸ ꓙꓰˍ ꓕꓯ ꓤ ꓟꓶ ꓤ ꓕꓲ ꓣꓳ ꓠꓬ ꓢꓲ ꓒꓽ ꓬꓰ-ꓢꓴ ꓛꓲ ꓠꓬ ꓔꓯ ꓒ ꓙꓰ ꓡꓰ ꓢꓲꓹ ꓖꓶ ꓡ ꓟ ꓚꓱꓹ ꓣꓳ ꓡꓳꓸ ꓟꓴˍ ꓡꓳ꓿ ꓖꓳ ꓕꓯ ꓢꓲ ꓒꓽ ꓬꓰ-ꓢꓴ ꓠꓬ ꓬꓲ ꓔꓯ ꓬꓲ ꓐꓬꓱꓽ ꓠꓷꓼ ꓖꓶˍ ꓟ ꓚꓱꓹ ꓢꓲꓽ ꓫꓬ ꓕꓶꓽ ꓗꓪ ꓕꓱ ꓡꓰ ꓐꓽˍ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓛꓲ ꓠꓬ ꓔꓯ ꓢꓲꓹ ꓖꓶ ꓢꓴ ꓠꓬ ꓪꓰ-ꓣꓳ-ꓠꓲ-ꓗ ꓐꓯˍ ꓟ ꓤ ꓟꓶ ꓥ ꓟ ꓔꓯ ꓡꓳꓸ ꓟꓴˍ ꓡꓳ꓿ ꓖꓳ ꓟ ꓐꓬꓱꓽ ꓠꓬ ꓠꓬꓲꓸ ꓠꓬꓲ ꓗꓪ ꓛꓲ ꓙꓳˍ ꓡꓳ꓿ ꓕꓱ ꓟ ꓐꓬꓱꓽ ꓠꓬ ꓟ-ꓠꓴ-ꓑꓯ-ꓡꓳ ꓐꓯˍ ꓟ ꓪꓽ ꓜꓱꓽ ꓓꓰꓽ ꓢꓲ ꓗꓪ ꓔꓬ ꓟ ꓔꓲ ꓒ ꓐꓴ ꓔꓲ ꓞꓲ ꓡꓱꓸꓼ ꓪꓽ ꓘꓴ ꓠꓹ ꓟ ꓐꓰ ꓶ ꓛꓴ ꓔꓲ ꓔ ꓟ ꓔꓲ ꓒ ꓐꓴ ꓦꓲ ꓠꓯꓸꓼ ꓗꓪ ꓙꓳˍ ꓟ ꓔꓯ ꓡꓳꓸ ꓟꓴˍ ꓡꓳ꓿ ꓮ ꓟꓶ ꓗꓪ ꓛꓲ ꓙꓳˍ ꓟ ꓔꓯ ꓡꓳꓸ ꓟꓴˍ ꓡꓳ꓿ ꓣꓳ ꓢꓷꓸ ꓟꓴ ꓢꓷꓸ ꓟ ꓔꓯ ꓧꓪ ꓟ ꓙꓲ ꓕꓱ ꓕꓲ ꓘꓳ ꓗꓪ ꓠꓽ ꓢꓲ ꓓꓴ ꓥꓳ꓿ ꓡꓯꓼ ꓐꓰ ꓫꓬꓹ ꓮꓽ ꓟꓬꓹ ꓖꓶ ꓓꓴ ꓬꓰ ꓡꓯ꓿